ꓕꓱ ꓕꓲ ꓝꓲꓸ ꓠꓬ ꓮ ꓡꓲ ꓗꓪ ꓖꓶ ꓲ-ꓢꓲ-ꓔꓷ ꓐꓯˍ ꓟ ꓟꓶ ꓥ꓿ ꓕꓯ ꓥꓳꓽ ꓐꓯ ꓖꓶ ꓲ-ꓢꓲ-ꓔꓷ ꓕꓱ ꓕꓱ ꓐꓯ ꓥꓳ ꓥ꓿ ꓲ-ꓢꓲ-ꓔꓷ ꓐꓯˍ ꓟ ꓠꓬ ꓢꓲ ꓒꓽ ꓬꓰ-ꓢꓴ ꓫꓵꓻ ꓗꓪ ꓐꓰ ꓢꓯꓸ ꓬꓲꓼ ꓡ ꓟ ꓑꓮꓲ ꓬꓰ ꓔꓬ ꓟ ꓕꓲ ꓝꓲꓸ ꓥꓳ ꓥ꓿ ꓕꓲ ꓟꓲ ꓠꓯ ꓗꓪ ꓮ ꓡꓲ ꓗꓪ ꓐꓯˍ ꓟ ꓘꓪ ꓢꓲ ꓒꓽ ꓬꓰ-ꓢꓴ ꓫꓵꓻ ꓢꓲ ꓢꓯꓸ ꓬꓲꓼ ꓡ ꓟ ꓑꓮꓲ꓿ ꓮꓽ ꓣꓳ ꓠꓬ ꓢꓯꓸ ꓬꓲꓼ ꓡ ꓑꓮꓲ ꓐꓯˍ ꓥꓳ ꓡꓯ ꓥ ꓡꓲ ꓢꓴ ꓥꓳ ꓠꓬ ꓕꓱ ꓡꓱ ꓫꓵꓽ ꓮ ꓡꓲ ꓗꓪ ꓬꓰ ꓔꓬ ꓟ ꓕꓲ ꓝꓲꓸ ꓥ ꓢꓲ ꓩꓯꓸ-ꓐꓳ ꓗꓪ ꓥ ꓟꓲ꓾ ꓩꓯꓸ-ꓐꓳ ꓐꓯ ꓢꓴ ꓙꓳˍ ꓟ ꓥ꓾ ꓩꓯꓸ-ꓐꓳ ꓗꓪ ꓥ ꓟꓲ ꓟꓸ ꓟꓲ ꓝꓲꓸ ꓟꓬꓹ ꓓꓳ ꓡ꓿ ꓢꓲ ꓒꓽ ꓬꓰ-ꓢꓴ ꓫꓵꓻˍ ꓟ꓾ ꓢꓲ ꓒꓽ ꓬꓰ-ꓢꓴ ꓢꓯꓸ ꓬꓲꓼ ꓡ ꓟ ꓩꓯꓸ-ꓐꓳ ꓗꓪ ꓡꓯꓼ ꓫꓵ ꓡꓶꓹ ꓕꓯ ꓡꓯꓼ ꓫꓵ ꓟꓳꓻ ꓡ ꓐꓷ ꓥ꓿ ꓖꓳ ꓡꓱ ꓠꓬꓲ ꓣꓳ ꓖꓳ ꓟ ꓡꓰ ꓐꓰ ꓕꓱ ꓕꓲ ꓠꓽ ꓗꓪ ꓥ ꓟꓲ ꓣꓳ ꓢꓲ ꓒꓽ ꓬꓰ-ꓢꓴ ꓣꓳ ꓟꓲ ꓢ ꓘꓽ ꓫꓵꓽˍ ꓟ ꓐꓯ ꓓ ꓥꓪ ꓠꓴꓽ ꓥꓳ ꓠꓬ ꓕꓱ ꓗꓪ ꓠꓬ ꓥꓪ ꓠꓴꓽ ꓟꓲ ꓢ ꓘꓽ ꓫꓵꓽˍ ꓟ꓾ ꓮꓽ ꓣꓳ ꓟꓲ ꓢ ꓘꓽ ꓫꓵꓽˍ ꓟ꓾ ꓮ ꓡꓲ ꓡꓰ ꓘꓽ ꓫꓵꓽˍ꓾ ꓮ ꓡꓲ ꓫꓵꓽˍ꓾ ꓢꓲꓽ ꓫꓬ ꓕꓳ ꓶ ꓗꓪ ꓡꓰ ꓐꓯ ꓡ ꓟ ꓡꓯ ꓔꓱꓹ ꓠꓬꓲ ꓪ꓿ ꓠꓬꓲꓸ ꓟꓲ ꓦꓬꓼ ꓠꓬꓲ ꓗꓪ ꓠꓬ ꓩꓰꓼ ꓐꓯˍ ꓟ ꓟꓸ ꓟ FADE ꓩꓰꓼ ꓬꓲ ꓑꓳ ꓮꓽ ꓘꓶꓸ ꓙꓳˍ ꓥ꓿ ꓬꓲ ꓑꓳ ꓬꓲ ꓑꓳ ꓮꓽ ꓘꓶꓸ ꓙꓳˍ꓿ ꓠꓴ ꓮꓸ ꓫꓵ ꓬꓲ ꓑꓳ ꓙꓳˍ ꓟ ꓢꓷꓸ ꓬꓲ ꓑꓳ ꓙꓳˍ ꓟ ꓛꓲ ꓠꓬꓲ ꓠꓲꓹ ꓐꓯ ꓫꓵꓽ ꓥ ꓐꓴ ꓞꓲ ꓦ ꓮꓽ ꓙꓵ ꓥꓳ ꓙꓳ ꓬꓲ ꓑꓳ ꓫꓬꓹ ꓒ ꓗꓹ ꓟ ꓡꓰ ꓔꓴ ꓡ ꓠꓴ ꓢꓷꓸˍ ꓥ꓿ ꓬꓲ ꓑꓳ ꓫꓬꓹ ꓒ ꓕꓲ ꓟ ꓠꓬ ꓮ ꓡꓲ ꓔꓴ ꓡ ꓟ ꓢꓷꓸˍ꓿ ꓖꓳ ꓡꓱ ꓠꓬꓲ ꓢꓲ ꓒꓽ ꓬꓰ-ꓢꓴ ꓟꓸ ꓟꓲ ꓕꓱ ꓟ ꓠꓬ ꓢꓴ ꓒꓳꓽ ꓧꓪꓹ ꓛꓲ ꓟ ꓢꓴ ꓐꓯˍ ꓟ ꓕꓽ ꓠ ꓠꓹ ꓬꓲ ꓚꓰ ꓟ ꓡꓯ ꓘꓪ ꓚꓰ ꓟ ꓡꓯ ꓣꓳ ꓟꓸ ꓟꓲ ꓗꓪ ꓡꓰ ꓐꓯˍ ꓟ ꓐꓯ ꓣꓳ ꓔꓱꓹ ꓠꓬꓲ ꓪ ꓥ ꓥ꓿ ꓠꓱꓸ ꓐꓯ ꓠꓱꓸ ꓙꓲ ꓕꓱ ꓡꓱ ꓐꓯ ꓕꓱ ꓡꓱ ꓐꓯˍ ꓟ ꓔꓯ ꓕꓽ ꓠ ꓠꓹ ꓔꓲ ꓔꓪ ꓬꓲ ꓢꓴ ꓥꓳ ꓐꓯ ꓠꓬ ꓗꓳ-ꓑꓲ-ꓣꓯꓼ ꓐꓯˍ ꓟ ꓟꓶ ꓥ꓿ ꓖꓳ ꓔꓪ ꓡꓰ ꓐꓯˍ ꓟ ꓡꓰ ꓢꓲ ꓒꓽ ꓬꓰ-ꓢꓴ ꓣꓳ ꓟꓲ ꓢ ꓫꓵꓻˍ ꓟ ꓙ ꓖꓴ ꓔꓯ ꓟꓳꓼ ꓚꓲ ꓚ ꓓꓴ ꓥ ꓪ꓿ ꓢꓲꓽ ꓫꓬ ꓕꓳ ꓗꓪ ꓡꓰ ꓐꓯˍ ꓣꓳ ꓵ ꓠꓹ ꓟ ꓐꓱ ꓶ ꓠꓬ ꓟ-ꓕꓲ-ꓕꓳ 27 ꓕꓱ ꓗꓪ ꓡꓳꓸ ꓠꓬꓲ ꓡꓯ ꓥ꓿ ꓟ-ꓕꓲ-ꓕꓳ 27 ꓕꓱ꓾ 27 ꓕꓱ 45 ꓝꓲ꓾ 45 ꓝꓲ ꓗꓪ ꓐꓰ ꓞꓹ ꓞꓹ ꓵ ꓙ ꓥ꓿ 54 ꓝꓲ ꓗꓪ ꓛꓲ ꓥꓪ ꓵ ꓩꓴ ꓡ ꓥꓳ ꓕꓱ ꓡꓱ ꓐꓯˍ꓿ 12 ꓙꓲ ꓗꓪ ꓐꓰ 3 ꓙꓲ ꓗꓪ ꓛꓲ ꓕꓲ ꓟꓵ ꓡꓱꓸꓼ ꓠꓯ ꓞꓲꓼ ꓡꓰꓳ꓿ ꓮꓽ ꓡ 3 ꓙꓲ ꓗꓪ ꓠꓬ ꓢꓯꓼ ꓓꓽ ꓟ ꓡꓰ ꓘꓴ ꓢꓲ ꓬꓲꓻ ꓡꓰ ꓬꓲꓻ ꓡꓰ ꓡ ꓟ ꓢ-ꓐ-ꓕ-ꓠꓲ ꓐꓯˍ ꓡꓳ꓿ ꓕꓱ ꓟ ꓠꓬ ꓥꓪ ꓪꓴ-ꓢꓺꓳ꓾ ꓥꓪ ꓪꓴ-ꓢꓺꓳ꓾ ꓠꓴ ꓮꓸ ꓫꓵ ꓪꓴꓸ ꓠꓬꓲ ꓥꓪ ꓔꓯ ꓒꓲ ꓗꓸ ꓡ ꓐꓯˍ ꓟ ꓥ ꓡꓳ꓿ ꓖꓳ ꓗꓪ ꓦꓰꓼ ꓞꓹ ꓢꓴ ꓕꓲ ꓐꓱ ꓑ ꓙꓽ ꓗꓷ ꓠꓬ ꓡ ꓞꓳ ꓕꓱ ꓕꓲ ꓣꓳ ꓠꓬ ꓬꓲ-ꓡꓲ-ꯌ ꓔꓯ ꓘꓴꓻ ꓔꓬ ꓡꓳ ꓐꓯˍ ꓡꓳ꓿ ꓞꓼ ꓐꓰ ꓬꓲ ꓪꓽ ꓗꓪ ꓟ ꓕꓲ ꓣꓳ ꓡꓰ ꓬꓲꓻ ꓣꓳ ꓟꓵ ꓕꓲ ꓘꓴꓸ ꓔꓷꓹ ꓣꓳ ꓬꓰ ꓢꓲ ꓬꓲꓻ ꓚꓱꓺ ꓗꓪ ꓔꓲꓹ ꓢꓲ ꓠꓬꓲ ꓬꓲꓻ ꓑ ꓒꓴꓽ ꓓ ꓑꓶꓸ ꓗꓪ ꓞꓳꓹ ꓔ ꓢꓲ ꓬꓰ-ꓢꓴ ꓔꓯ ꓖꓶ ꓓꓳꓽˍ ꓡꓳ꓿ ꓠꓱꓸ ꓐꓯꓼ ꓢꓴ ꓠꓬ ꓥ ꓝꓲ ꓬꓲ-ꓡꓲ-ꓬ ꓡꓰ ꓬꓲ ꓔꓯ ꓚꓬꓴ ꓡ ꓟꓽ ꓚꓬꓴ ꓡ ꓣꓳꓽ ꓡꓳꓸ ꓠꓬꓲ ꓡꓯ ꓐꓯˍ ꓡꓳ꓿ ꓬꓰ-ꓢꓴ ꓠꓬ ꓝꓮꓲ ꓕꓲ ꓧꓪꓹ ꓢꓯꓼ ꓓꓽ ꓟ ꓡꓰ ꓘꓴ ꓢꓲ ꓬꓲ ꓦ ꓖꓶ ꓩꓴ ꓗꓷˍ ꓡꓳ꓿ ꓖꓳ ꓕꓯ ꓢꓲꓽ ꓫꓬ ꓦꓲ ꓗꓪ ꓟ ꓗꓳꓸ ꓛꓬ ꓓꓽ ꓟ ꓠꓬ ꓕꓯꓽ ꓢꓲ ꓗꓪ ꓐꓰ ꓬꓲ ꓟꓶꓽ ꓗꓪ ꓛꓲ ꓠꓬꓲꓽ ꓐꓶꓽ ꓧꓽ ꓡꓰꓳ꓿ ꓟꓵꓽˍ ꓟꓲ ꓓꓵˍ ꓡꓳ꓿ ꓡꓳ ꓓꓰ ꓑꓸˍ ꓟꓲ ꓐꓶꓽ ꓡꓰꓳ꓿ ꓡꓱꓼ ꓜꓴˍ ꓟꓲ ꓒꓴ ꓡ ꓡꓳ꓿ ꓫꓵꓻ ꓗꓷ ꓟ ꓪꓴ-ꓢ ꓬꓲ ꓡ ꓞꓳ ꓐꓴ ꓮꓽ ꓟꓬꓹ ꓟꓲ ꓢꓯꓸ ꓬꓲꓼ ꓡ ꓡꓳ꓿ ꓬꓲ ꓪꓽ ꓠꓬ ꓡꓯꓼ ꓜꓴ ꓗꓪ ꓐꓰ ꓓꓳ ꓡ ꓢꓲ ꓬꓰ-ꓢꓴ ꓢꓯꓸ ꓬꓲꓼ ꓡ ꓗꓸ ꓠꓯꓸ ꓙꓱ-ꓣꓴ-ꓢ-ꓡꓱ ꓡꓳ ꓒꓱ ꓗꓪ ꓓꓵꓽ ꓙꓰ ꓢꓲ ꓠꓬꓲ ꓮꓽ ꓟꓬꓹ ꓣꓳ ꓔꓯ ꓬꓲ ꓪꓽ ꓖꓳ ꓓꓱ ꓟꓳꓸ ꓖꓶˍ ꓡꓳ꓿ ꓟꓯꓼ ꓕꓲ ꓦꓬꓼ ꓙꓵꓽ ꓒ ꓐꓰ ꓬꓲˍ ꓐꓰ ꓕꓲ ꓛꓳꓺꓼ ꓬꓰ-ꓢꓴ ꓔꓯ ꓡꓳꓸ ꓔꓬ ꓢꓴ ꓠꓬ ꓟꓵꓽ ꓓꓵˍ ꓟ ꓐꓰ ꓖꓳ ꓗꓪ ꓒꓬꓱꓼ ꓡ ꓟ ꓫꓵꓽ ꓪꓴ ꓔꓯ ꓟꓳꓻˍ ꓠꓬ ꓮꓸ ꓓꓲꓽ ꓙꓳ ꓡꓰ ꓢꓲ ꓕꓱ ꓟ ꓠꓽ ꓚꓵ ꓚꓵ ꓪꓴ-ꓢ ꓬꓲˍ ꓐꓰ ꓥ ꓐꓷ ꓐꓯˍ ꓡꓳ꓿ ꓕꓱ ꓟ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓕꓯ ꓗꓹ ꓕꓯ ꓦꓬꓼ ꓗꓹ ꓐꓯ ꓓ ꓟ ꓥ꓿ ꓢꓴ ꓕꓯ ꓥꓳ ꓗꓪ ꓠꓬ ꓕꓯ ꓗꓹ ꓮ ꓡꓲ ꓡꓰ ꓒꓬꓱꓼ ꓡ ꓐꓯˍ ꓟ ꓟꓸ ꓟꓲ ꓔꓯ ꓟꓳꓸ ꓐꓳ ꓔ ꓐꓷ ꓥ꓿ ꓥꓪ ꓞꓲ ꓣꓳˍ ꓕꓯ ꓞꓳ ꓟꓳꓽ ꓘꓶꓸ ꓟꓳꓻ ꓫꓵꓽ 80 ꓘꓳꓼ ꓙꓳ ꓫꓵꓽ ꓕꓲ ꓪꓽ ꓬꓲ ꓫꓵꓻ ꓕꓯ ꓟꓬ ꓞꓳ ꓕꓱ ꓕꓳ ꓕꓱ ꓡꓱ ꓔꓱꓹ ꓠꓬꓲ ꓔꓬ ꓥꓳ꓿ ꓮ ꓕꓯ ꓮ ꓡꓲ ꓗꓷ ꓡꓰ ꓐꓷ ꓐꓯ ꓕꓯ ꓠꓬ ꓮꓽ ꓘꓶꓸ ꓓꓵꓽ ꓙꓽ ꓟꓶ ꓥ꓿ ꓬꓲ ꓢꓯꓼ ꓟꓬ ꓟ ꓕꓱ ꓡꓱ ꓕꓱ ꓡꓱ ꓞꓰꓹ ꓕꓱ ꓡꓱ ꓞꓰꓹ ꓔ ꓠꓽ ꓗꓷ ꓟꓶ ꓓ ꓢꓯꓼ ꓟꓬ ꓟ ꓕꓱ ꓡꓱ ꓖꓴ ꓡꓰ ꓐꓷ ꓟ ꓞꓳ ꓟꓳ ꓠꓽ ꓗꓷ ꓢꓲ ꓒꓽ ꓬꓰ-ꓢꓴ ꓔꓯ ꓟꓳꓸ ꓐꓯ ꓶ ꓕꓱ ꓗꓪ ꓔꓱꓹ ꓠꓬꓲ ꓕꓯ ꓢꓲ ꓒꓽ ꓬꓰ-ꓢꓴ ꓫꓵꓻ ꓟ ꓖꓳ ꓕꓲ ꓑ ꓪ ꓠꓬ ꓮ ꓟꓬꓹ ꓫꓵ ꓒꓬꓱꓼ ꓗꓳ ꓖꓳ ꓕꓱ ꓡꓱ ꓐꓯˍ ꓥ꓿ ꓟꓵꓽ ꓶꓻ ꓓꓴˍ ꓙꓳ ꓥ ꓠꓬ ꓡꓳ ꓓꓰ ꓑꓸ ꓖꓶ ꓐꓷˍ ꓙꓳ ꓦ ꓡꓱ ꓢꓴ ꓖꓶ ꓢꓯꓸ ꓬꓲꓼ ꓡ ꓟ ꓖꓶ ꓙꓳˍ ꓙꓳ ꓐꓯˍ ꓥ꓿ ꓗꓴ ꓡꓱ ꓠꓬꓲ ꓢꓲ ꓒꓽ ꓬꓰ-ꓢꓴ ꓢꓯꓸ ꓬꓲꓼ ꓡ ꓟ ꓕꓱ ꓟ ꓠꓬ ꓕꓯ ꓥꓳ ꓐꓯ ꓠꓬ ꓮꓽ ꓢꓲ ꓚꓬꓴ ꓐꓯˍ ꓟ ꓥ꓿ ꓓꓵꓽ ꓙꓽ ꓟꓶˍ ꓟ ꓮ ꓣꓳ ꓡ ꓞꓳ ꓫꓵꓻ ꓕꓯ ꓠꓬ ꓟꓵꓽ ꓓꓵ ꓫꓵꓽ ꓗꓷ ꓟ ꓟꓵꓽ ꓕꓲ ꓧꓪꓸ ꓧꓪ ꓓꓵˍ ꓥ꓿ ꓖꓽ ꓶ ꓟꓲ ꓠꓯ ꓡ ꓞꓳ ꓫꓵꓻ ꓕꓯ ꓑꓳꓸ ꓠꓬ ꓟꓵꓽ ꓓꓵ ꓫꓵꓽ ꓟꓽ ꓥ ꓐꓷ꓿ ꓮ ꓡꓲ ꓗꓹ ꓟꓽ ꓢꓲ ꓖꓳ ꓕꓲ ꓠꓬ ꓟꓵꓽ ꓕꓲ ꓧꓪꓸ ꓓꓵ ꓥ ꓣꓳ ꓔꓬ ꓗꓪ꓿ ꓮ ꓡꓲ ꓗꓹ ꓟꓽ ꓢꓲ ꓟꓵꓽ ꓓꓵˍ ꓟ ꓪꓴꓸ ꓠꓶꓸ ꓘꓴꓻ ꓓꓵ ꓕꓲ ꓕꓲ ꓠꓽ ꓶ ꓕꓲ ꓟꓯꓻ ꓡꓰ ꓟꓯꓻ ꓡꓰ ꓗꓹ ꓐꓳ꓿ ꓖꓼ ꓢꓲ ꓒꓽ ꓬꓰ-ꓢꓴ ꓫꓵꓻ ꓟ ꓖꓳ ꓕꓯ ꓪꓯꓼ ꓡ ꓬꓲ ꓙꓲ ꓗꓪ ꓕꓯ ꓟ ꓠꓬ ꓟꓵꓽ ꓡꓰ ꓓꓵ ꓮ ꓟꓬ ꓟꓽ ꓞꓳ ꓓꓵꓽ ꓙꓽ ꓟꓶˍ ꓟ ꓒꓬꓱꓼ ꓕꓯ ꓞꓳ ꓤ ꓪꓽ ꓤ ꓐꓴ ꓡꓰ ꓮꓳ ꓕꓱ ꓟ ꓠꓽ ꓮꓽ ꓝꓲꓸ ꓞꓲꓽ ꓟ ꓚꓵ ꓚꓵ ꓟ ꓪꓴ-ꓢ ꓬꓰˍ ꓐꓰ ꓥ ꓐꓷ ꓐꓰ ꓞꓳ ꓤ ꓠꓬ ꓟꓳꓻˍ ꓟ ꓗꓪ ꓐꓰ ꓢꓷꓸ ꓙ ꓟꓳ ꓙ ꓘꓶꓽ ꓒꓬꓱꓼ ꓡ ꓡꓳ꓿ ꓖꓳ ꓡꓱ ꓠꓬꓲ ꓟꓲ ꓕꓱ ꓗꓪ ꓐꓳ ꓔ ꓟ ꓢꓷꓸ ꓙ ꓟꓳ ꓘꓶꓽ ꓛꓲ ꓟ ꓠꓬ ꓮꓽ ꓣꓳ ꓠꓸ ꓑꓳ ꓗꓪ ꓑ ꓙꓽˍ ꓕꓯ ꓠꓯ ꓥ ꓐꓳ ꓮꓽ ꓝꓲꓸ ꓞꓲꓽ ꓥ ꓐꓷ ꓐꓯˍ ꓟ ꓢꓲ ꓒꓽ ꓬꓰ-ꓢꓴ ꓣꓳ ꓐꓱ ꓫꓵꓻ ꓙ ꓗꓷ ꓟ ꓔꓯ ꓓꓵꓽ ꓙꓽ ꓛꓲ ꓡꓳ ꓓꓴ ꓟꓸ ꓟꓲ ꓥꓳ ꓥ꓿ ꓝꓮꓲ ꓕꓲ ꓝꓲꓸ ꓣꓱꓽ ꓢꓴ ꓓꓴ ꓥꓳ ꓥ꓿ ꓬꓳ-ꓦ ꓕꓳ ꓶ 19 ꓕꓱ ꓗꓪ ꓡꓳꓸ ꓠꓬꓲ ꓡꓯ ꓥ꓿ ꓬꓳ-ꓦ ꓕꓳ ꓶ 19 ꓕꓱ 28 ꓝꓲꓸ ꓗꓪ ꓐꓰ 30 ꓝꓲꓸ ꓗꓪ ꓛꓲ ꓗꓸ ꓠꓯꓸ ꓢꓲ ꓗꓪ ꓬꓰ-ꓢꓴ ꓠꓬ ꓬꓲ ꓟꓬꓱꓽ ꓮꓽ ꓙꓵ ꓬꓰ ꓓꓳ ꓡꓰˍ ꓟ ꓢꓷꓸˍ ꓠꓬꓲ ꓢꓲꓽ ꓫꓬ ꓕꓳ ꓶ ꓗꓪ ꓟ ꓐꓯ ꓘꓶꓽ ꓐꓲ ꓡꓰ ꓝꓲ ꓠꓹ ꓟ ꓥꓪ ꓬꓰ ꓙꓬ ꓢꓲꓽˍ ꓡꓳ ꓐꓯˍ ꓡꓳ꓿ ꓖꓳ ꓗꓪ ꓬꓲꓻ ꓚꓱ ꓒ ꓐꓲꓸ ꓓꓯꓹ ꓟ ꓡꓳ ꓕꓲ ꓟ ꓙꓳˍ ꓡꓳ꓿ ꓖꓳ ꓡꓱ ꓠꓬ ꓬꓲ ꓪꓽ ꓡꓰ ꓬꓲꓻ ꓣꓳ ꓟꓵ ꓕꓲ ꓘꓴꓸ ꓟꓳꓼ ꓓꓻ ꓗꓪ ꓞꓳꓹ ꓢꓲ ꓬꓲꓻ ꓚꓱ ꓔꓲꓹ ꓐꓲ ꓡꓰ ꓝꓲ ꓢꓲ ꓠꓬꓲ ꓬꓲ ꓔꓯ ꓖꓶ ꓓꓳꓽˍ ꓡꓳ꓿ ꓬꓲꓻ ꓚꓱ ꓖꓳ ꓟ ꓬꓰ-ꓢꓴ ꓓꓳꓽ ꓗꓷˍ ꓠꓬ ꓬꓲꓻ ꓓꓳ ꓡꓰꓳ ꓐꓯ ꓢꓲ ꓬꓲ ꓪꓴꓸ ꓓꓵ ꓝꓳꓸ ꓡꓳ ꓟꓳꓽ ꓗꓷ ꓡꓰˍ ꓠꓬ ꓬꓲ ꓢꓯꓼ ꓟꓬ ꓞꓷꓹ ꓗꓷꓳ꓿ ꓟꓸ ꓟꓲ ꓕꓱ ꓟ ꓔꓯ ꓪꓵꓻ ꓠꓬꓲ ꓕꓯ ꓠꓲꓹ ꓟ ꓗꓪ ꓗꓷ ꓗꓸ ꓬꓯꓼ ꓓꓴ ꓙꓳˍ꓿ ꓮꓸ ꓫꓵ ꓥ ꓟꓲ ꓝꓴꓲ ꓟꓽ ꓙꓳ ꓢꓴ ꓪꓴ-ꓢ ꓬꓲ ꓤ ꓔꓲꓸ ꓕꓲ ꓣꓳ ꓣꓳ ꓦꓰꓼ ꓖꓴ ꓗꓪ ꓣꓳ ꓔꓬ ꓖꓴ ꓗꓪ ꓣꓳ ꓝꓴꓲ ꓙꓳ ꓢꓴ ꓦꓰꓼ ꓖꓴ ꓗꓪ ꓡ ꓢꓲ ꓕꓱ ꓡꓱ ꓐꓰ ꓣꓳ ꓐꓱ ꓶ ꓘꓹ ꓫꓵ ꓙ ꓟ ꓣꓳ ꓐꓱ ꓶ ꓫꓵ ꓙ ꓟ ꓠꓽ ꓬꓲꓼ ꓤ ꓠꓬꓲ ꓤ ꓐꓴ ꓠꓴ ꓐꓲ ꓥꓪ ꓔꓯ ꓠꓲꓹ ꓠꓵ ꓟ ꓑꓶꓸ ꓓꓴ ꓥꓳ꓿ ꓖꓳ ꓡꓱ ꓕꓱ ꓟ ꓑꓶꓸ ꓓꓴ ꓠꓴ ꓪꓽ ꓓꓵꓽ ꓙꓽ ꓛꓲ ꓡ ꓠꓹ ꓟ ꓕꓱ ꓡꓱ ꓬꓰ ꓐꓯ ꓟ ꓠꓽ ꓮꓽ ꓔꓳ ꓔꓳ ꓮꓽ ꓕ ꓟ ꓡ ꓣꓳ ꓔꓯ ꓐꓯ ꓔꓬ ꓫꓵꓽ ꓟ ꓥ꓿ ꓮꓽ ꓝꓲꓸ ꓞꓲꓼ ꓟ ꓒꓬꓱꓽ ꓗꓴꓸ ꓗꓷ ꓟ ꓫꓵꓽ ꓪꓴ꓾ ꓮꓽ ꓝꓲꓸ ꓞꓲꓼ ꓣꓳ ꓐꓱ ꓶ ꓫꓵꓻ ꓙ ꓟ ꓫꓵꓽ ꓪꓴ ꓬꓲ ꓟꓸ ꓟꓲ ꓔꓯ ꓔꓯꓺ ꓢꓲ ꓣꓳ ꓔꓯ ꓑꓲꓽ ꓧꓪꓹ ꓐꓰ ꓐꓯ ꓠꓬꓲ ꓠꓴ ꓪꓽ ꓕꓱ ꓟ ꓓꓳ ꓥ ꓕꓱ ꓟ ꓜꓽ ꓥ ꓐꓰ ꓮꓽ ꓣꓳ ꓔꓯ ꓐꓯ ꓖꓶ ꓡ ꓟ ꓬꓲ ꓡꓯ ꓓꓵꓽ ꓙ ꓛꓲ ꓡ ꓠꓹ ꓟ꓾ ꓬꓲ ꓔꓯ ꓠꓲꓹ ꓠꓵ ꓠꓹ ꓟ꓾ ꓬꓲ ꓣꓳ ꓐꓱ ꓮ ꓟꓬ ꓟꓽ ꓞꓲ ꓫꓸ ꓙꓵ ꓫꓵꓻ ꓗꓷ ꓟ ꓔꓯ ꓣꓳ ꓟꓽ ꓟꓲ ꓡꓰ ꓠꓹ ꓟ ꓐꓱ ꓢꓲ ꓒꓽ ꓬꓰ-ꓢꓴ ꓡꓱ ꓕꓱ ꓡꓱ ꓟꓸ ꓔꓲ ꓬꓰ ꓫꓵꓽ ꓥꓳ꓿ ꓠꓬꓲ ꓟꓲ ꓗꓴꓷꓼ ꓕꓲ ꓟ ꓡꓰ ꓕꓲ ꓟ ꓗꓪ ꓠꓬ ꓗꓴꓷꓼ ꓦꓬꓼ ꓠꓬꓲ ꓐꓯ ꓢꓲ Independence Day ꓗꓴꓷꓼ ꓲ ꓗꓷ ꓡ ꓦꓬꓼ ꓠꓬꓲ ꓐꓯ ꓢꓲ ꓕꓲ ꓗꓴꓷꓼ ꓡꓰ ꓕꓲ ꓗꓴꓷꓼ ꓗꓪ ꓙꓳ꓿ ꓕꓯ ꓟꓵꓽ ꓗꓪ ꓖꓶ ꓙꓳˍ ꓥꓳ꓾ ꓠꓱꓸ ꓐꓯ ꓗꓴꓷꓼ ꓗꓪ ꓗꓹ ꓟꓲ ꓙꓳˍ ꓥꓳ꓿ ꓦꓬꓼ ꓠꓬꓲ ꓖꓳ ꓕꓲ ꓙꓰ ꓗꓪ ꓠꓬ ꓟꓯꓼ ꓒ ꓥ ꓡꓰ ꓥ꓾ ꓢꓲꓽ ꓒ ꓥ ꓡꓰ ꓥ꓾ ꓖꓳ ꓕꓲ ꓠꓬꓲ ꓗꓪ ꓠꓬ ꓒꓯꓼ ꓕꓲ ꓟ ꓛꓵꓽ ꓔꓴ ꓢꓲ ꓠꓲ ꓬꓲ ꓪꓽ ꓠꓬ ꓗꓴꓷꓼ ꓟꓴꓽ ꓖꓪ ꓖꓪ ꓟ ꓔꓯ ꓡꓳꓸ ꓟꓳˍ꓿ ꓖꓳ ꓕꓲ ꓙꓰ ꓗꓪ ꓠꓬ ꓮꓽ ꓟ ꓡꓰ ꓡꓱ ꓟꓽ ꓓ ꓢꓲ ꓡꓰ ꓐꓰ ꓣꓳ ꓗꓴꓷꓼ ꓗꓪ ꓣꓱꓽ ꓙ ꓗꓷ ꓢꓴ ꓮꓽ ꓠꓱ ꓗꓪ ꓗꓴꓷꓼ ꓟꓲ ꓢ ꓢꓯꓼ ꓟꓬ ꓘꓹ ꓫꓵ ꓢꓴ ꓖꓳ ꓕꓲ ꓜꓴꓻ ꓟꓲ ꓢ ꓕꓱ ꓡꓱ ꓐꓰ ꓓꓵꓽ ꓙˍ ꓟ ꓬꓲ ꓙꓲꓻ ꓙꓲ ꓕꓱ ꓡꓱ ꓬꓰˍ ꓟ ꓙꓳˍ ꓥ꓿ ꓠꓬꓲ ꓟꓲ ꓠꓲꓹ ꓠꓵˍ ꓟ ꓚꓴ ꓒꓯꓹ ꓐꓴ ꓠꓬꓲ ꓟꓲ ꓕꓱ ꓕꓲ ꓠꓬꓲ ꓗꓪ ꓠꓬ ꓝꓴꓲ ꓟꓽ ꓙꓳ ꓢꓴ ꓪꓴ-ꓢ ꓬꓲ ꓤ ꓔꓲ ꓣꓳ ꓐꓱ ꓶ ꓫꓵꓻ ꓙ ꓟ ꓕꓱ ꓟ ꓔꓯ ꓣꓳ ꓠꓬ ꓟꓽ ꓟꓲ ꓡꓰ ꓓꓴ ꓚꓲꓸ ꓟꓶ ꓠꓹ ꓟ ꓐꓱ ꓶ ꓕꓱ ꓡꓱ ꓬꓰˍ ꓥꓳ ꓥ꓿ ꓖꓳ ꓡꓱ ꓠꓬꓲ ꓢꓲ ꓒꓽ ꓘꓶꓽ ꓫꓵꓽ ꓐꓰ ꓑ ꓑ ꓕꓲ ꓟ ꓜꓽˍ ꓕꓯ ꓓꓳꓽˍ ꓕꓯ ꓣꓳ ꓠꓬ ꓑ ꓑ ꓕꓲ ꓟ ꓜꓽ ꓗꓷꓳ꓿ ꓡꓳ ꓗꓶꓸ ꓥ ꓟꓲ ꓕꓲ ꓟ ꓓꓳ ꓶ ꓕꓯ ꓣꓳ ꓟꓷꓽ ꓠꓷꓹ ꓗꓪ ꓐꓰ ꓬꓲ ꓢꓯꓼ ꓠꓬ ꓔꓯ ꓠꓬ ꓚꓬꓹ ꓟꓶˍ ꓥꓳ ꓡꓯ ꓥ꓿ ꓛꓲ ꓛꓲ ꓟ ꓕꓲ ꓗꓶꓸ ꓓꓳ ꓑ ꓑ ꓟ ꓕꓲ ꓟ ꓜꓽ ꓗꓷ ꓕꓯ ꓠꓲꓹ ꓟ ꓗꓪ ꓐꓰ ꓮ ꓔꓯ ꓚꓬꓹ ꓟ ꓓꓽ ꓳ ꓐꓯˍ ꓟ ꓣꓳ ꓠꓲꓹ ꓟ ꓗꓪ ꓝꓲꓸ ꓐꓰ ꓓꓵꓽ ꓙꓽ ꓢꓲ ꓪꓴ-ꓢ ꓫꓸ ꓟꓳ꓿ ꓥꓪ ꓟꓲ ꓢ ꓕꓱ ꓡꓱ ꓘꓽ ꓫꓸ ꓠꓬꓲ ꓬꓲꓼ ꓙ ꓠꓬꓲ ꓫꓸ ꓟꓳ ꓐꓯˍ ꓣꓳ ꓠꓲꓹ ꓟ ꓠꓯꓸꓼ ꓗꓪ ꓐꓰ ꓫꓸ ꓟꓳ ꓠꓲꓹ ꓙꓳ ꓡ ꓝꓲ꓿ ꓢꓴ ꓜꓽ ꓟ ꓑꓶꓸ ꓓꓴ ꓢꓴ ꓓꓳꓽ ꓟ ꓑꓶꓸ ꓓꓴ ꓟꓽ ꓥ꓿ ꓥꓪ ꓐꓱ ꓶ ꓥꓳ ꓐꓯ ꓟ ꓠꓲꓹ ꓟ ꓠꓯꓸꓼ ꓗꓪ ꓙꓲ ꓠꓲꓹ ꓗꓪ ꓐꓰ ꓣꓱꓽ ꓢꓲ ꓢꓲ ꓒꓽꓳ ꓫꓸ ꓟꓳ ꓐꓰ ꓫꓸ ꓟꓳ ꓠꓲꓹ ꓗꓪ ꓐꓰ ꓢꓲ ꓒꓽ ꓘꓶꓽ ꓫꓵꓽ ꓔꓯ ꓘꓳ ꓣꓴ ꓪ ꓡ ꓠꓯꓹ ꓠꓹ ꓟ ꓮ ꓡꓲ ꓕꓲ ꓣꓳ ꓥ ꓟꓲ ꓪꓴ-ꓢ ꓠꓲ ꓠꓴ ꓔꓯ ꓓꓵꓽ ꓙ ꓛꓲ ꓡ ꓢꓲ ꓡꓯ ꓐꓯ ꓟ ꓔꓯ ꓥꓳ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓕꓱ ꓡꓱ ꓐꓹ ꓗꓪ ꓣꓳ ꓢꓲ ꓒꓽ ꓘꓶꓽ ꓫꓵꓽ ꓕꓲ ꓙꓰ ꓟ ꓗꓪ ꓣꓳ ꓠꓲꓹ ꓟ ꓥ ꓟꓲ ꓔ ꓢꓲ ꓪꓴ-ꓢ ꓔꓯ ꓫꓸ ꓟꓳ ꓠꓲꓹ ꓗꓪ ꓐꓰ ꓢꓲ ꓒꓽ ꓘꓶꓽ ꓫꓵꓽ ꓔꓯ ꓕꓲ ꓙꓰ ꓡ ꓟ ꓙꓲ ꓢꓴ ꓠꓲꓹ ꓟ ꓙꓽ ꓖꓶ ꓡꓯ ꓥ꓿ ꓟꓲ ꓙ ꓢꓴ ꓐꓴ ꓟꓲ ꓡꓯ꓿ ꓖꓳ ꓓꓱ ꓟꓽ ꓔꓲ ꓢꓴ ꓠꓬ ꓥ ꓟꓲ ꓢꓲ ꓡꓲ ꓔꓬ ꓥ꓿ ꓕꓱ ꓡꓱ ꓐꓹ ꓗꓪ ꓣꓳ ꓣꓱꓽ ꓚꓲ ꓛꓬ ꓐꓰ ꓪꓴ-ꓢ ꓔꓯ ꓙꓬ ꓡꓯꓽ ꓘꓳ ꓟ เวลานี้เราส่วนตัวกับพระเจ้านะครับ ꓣꓳ ꓢꓲ ꓒꓽ ꓐꓰ ꓙꓬ ꓡꓯꓽ ꓘꓳ ꓟ ꓬꓲ ꓙꓲ ꓗꓪ ꓙꓲ ꓗꓪ ꓪꓽ ꓘꓴ ꓩꓴ ꓡ ꓥꓳ ꓥ꓿ เราร่วมใจอธิษฐานนะครับ ꓟꓸ ꓐ ꓪꓴ-ꓢ ꓠꓴ ꓪꓴꓽ ꓓꓰˍ ꓟ ꓠꓵ ꓠꓲꓹ ꓑꓶꓸ ꓓꓴ ꓫꓸ ꓟꓳ꓿ ꓠꓴ ꓮꓸ ꓟꓲꓸˍ ꓟ ꓞꓲ ꓪꓴꓽ ꓓꓰˍ ꓟ ꓟꓴꓽ ꓗꓪ ꓗꓪ ꓐꓰ ꓟꓲ ꓠꓯ ꓗꓪ ꓛꓲ ꓞꓳ ꓤ ꓐꓴ ꓓꓵꓽ ꓙ ꓡꓯꓼ ꓟꓽ ꓑꓬ ꓗꓪ ꓛꓲ ꓮꓸ ꓓꓲꓽ ꓪꓴꓽˍ ꓟ ꓠꓵ ꓠꓲꓹ ꓗꓪ ꓐꓰ ꓥꓳ ꓡꓱ ꓔꓯ ꓚꓬꓴ ꓙ ꓡ ꓠꓬꓲ ꓢꓲ ꓒꓽꓳ ꓫꓸ ꓟꓳ ꓐꓯ ꓖꓴ ꓟꓽ ꓓ꓿ ꓢꓲ ꓒꓽ ꓠꓴ ꓚꓲ ꓛꓬ ꓡꓰ ꓡꓯꓼ ꓙꓱ ꓔꓲ ꓬꓰˍ ꓟ ꓑ ꓑˍ ꓟꓲ ꓥ ꓡꓳ꓾ ꓡꓴ ꓗꓶꓸˍ ꓟꓲ ꓕꓱ ꓡꓱ ꓥꓳ꓿ ꓠꓴ ꓚꓲ ꓛꓬ ꓖꓳ ꓓꓱꓽˍ ꓐꓰ ꓢꓯꓼ ꓟꓬ ꓔꓯ ꓖꓴ ꓔ ꓟ ꓥ ꓢꓲ ꓕꓲ ꓜꓲ ꓡꓰ ꓕꓲ ꓜꓲ ꓢꓲ ꓒꓽ ꓔꓯ ꓠꓲꓹ ꓠꓵ ꓢꓴ ꓢꓲ ꓒꓽ ꓘꓶꓽ ꓫꓵꓽ ꓔꓯ ꓘꓳ ꓣꓴ ꓠꓹ ꓟ ꓕꓱ ꓡꓱ ꓐꓰ ꓬꓰ ꓔꓬ ꓟ ꓡꓰ ꓐꓰ ꓠꓬꓲ ꓟꓲ ꓥꓪ ꓠꓴꓽ ꓘꓳ ꓜꓴ ꓞꓳ ꓐꓳ ꓥ ꓟꓲ ꓢꓲ ꓒꓽ ꓠꓴ ꓚꓲ ꓛꓬ ꓡꓰ ꓡꓯꓼ ꓙꓱ ꓔꓲ ꓬꓰˍ ꓟ ꓑ ꓑ ꓐꓰ ꓡꓳ ꓗꓷ ꓣꓳ ꓠꓹ ꓟ ꓙꓽ ꓖꓶ ꓓꓳ ꓡꓰˍ ꓡꓳ꓿ ꓥꓪ ꓠꓴꓽ ꓟꓲ ꓠꓯ ꓗꓪ ꓢꓷꓸ ꓔꓬ ꓕꓯ ꓕꓲ ꓠꓬꓲ ꓣꓳˍ ꓟꓲ ꓕꓲ ꓠꓬꓲ ꓛꓬꓻ ꓗꓷ ꓢꓴ ꓥ ꓡꓳ꓿ ꓥꓪ ꓠꓴꓽ ꓠꓲꓹ ꓟ ꓗꓪ ꓐꓰ ꓢꓲ ꓒꓽ ꓔꓯ ꓘꓴ ꓓꓰꓽ ꓔꓬ ꓡꓳ꓿ ꓢꓲ ꓒꓽꓳ꓾ ꓑ ꓑ ꓐꓰ ꓡꓳ ꓗꓶꓸ ꓕꓲ ꓟ ꓜꓽˍ ꓕꓯ ꓥꓪ ꓠꓴꓽ ꓠꓯꓸꓼ ꓗꓪ ꓛꓬꓻ ꓖꓴ ꓥꓳꓽ ꓖꓴ ꓮ ꓡꓲ ꓫꓵꓽ ꓙꓳˍ ꓟꓲ ꓕꓱ ꓕꓲ ꓑ ꓗꓪ ꓤꓶꓸ ꓔꓬ ꓢꓴ ꓕꓱ ꓡꓱ ꓕꓱ ꓠꓯꓸꓼ ꓗꓪ ꓢꓲ ꓒꓽ ꓠꓴ ꓡꓰ ꓪꓴꓽ ꓓꓰˍ ꓟ ꓠꓵꓻ ꓠꓲꓹ ꓗꓪ ꓐꓰ ꓖꓽ ꓖꓶ ꓬꓰ ꓖꓶ ꓙꓽ ꓢꓲ ꓜꓽ ꓢꓴ ꓓꓳ ꓢꓴ ꓠꓬꓲ ꓢꓲ ꓒꓽ ꓗꓪ ꓐꓰ ꓟꓶˍ ꓟ ꓣꓱꓽ ꓛꓰ ꓡꓳ ꓗꓶꓸ ꓶꓼ ꓙꓳ ꓫꓱꓹ ꓙꓳˍ ꓟ ꓡꓳ ꓗꓶꓸ ꓥ ꓡꓳ ꓐꓰ ꓫꓸ ꓟꓳ ꓠꓲꓹ ꓗꓪ ꓐꓰ ꓮꓽ ꓙꓵ ꓢꓴ ꓘꓳ ꓣꓴ ꓐ ꓡ ꓠꓹ ꓟ ꓮꓽ ꓙꓵ ꓢꓴ ꓓꓯꓽ ꓢꓲ ꓗꓪ ꓶꓼ ꓥꓳꓽ ꓓꓽ ꓟ ꓙꓱ ꓖꓶ ꓡꓯ꓿ ꓑꓶ ꓖꓶ ꓜꓽ ꓢꓴˍ ꓐꓰ ꓣꓱꓽ ꓙ ꓢꓴ ꓮꓽ ꓙꓵ ꓥ ꓟꓲ ꓠꓴ ꓚꓲ ꓛꓬ ꓡꓰ ꓣꓱꓽ ꓙ ꓟ ꓒꓬꓱꓼ ꓡ ꓠꓹ ꓟ ꓠꓴ ꓔꓯ ꓡꓯꓼ ꓙꓱˍ ꓕꓯ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿